ꓧꓪ ꓧꓪ ꓕꓱ ꓕꓲ ꓙꓵꓹ ꓟꓵꓽ ꓘꓳꓼ ꓐꓰ ꓫꓸ ꓕꓯˍ ꓟ ꓙꓵꓽ ꓗꓪ ꓠꓬ ꓟꓲ ꓠꓯ ꓞꓻ ꓡ ꓟ ꓔꓯ ꓗꓽ ꓕ ꓠꓹ ꓟ ꓐꓰ ꓢꓯꓼ ꓕꓵꓼ ꓔꓬ ꓢꓴ ꓔꓯ ꓟꓽ ꓠꓲꓹ ꓫꓵˍ ꓟ ꓚꓱꓹ ꓕꓱ ꓟ ꓔꓯ ꓠ ꓠꓽ ꓓꓴ ꓬꓰ ꓡꓯ꓿ ꓟꓲ ꓠꓯ ꓕꓱ ꓟ ꓠꓬ ꓕꓲ ꓠꓬꓲ ꓡꓰ ꓕꓲ ꓠꓬꓲ ꓕꓱ ꓡꓰ ꓞꓻ ꓡ ꓓꓴ ꓟ ꓥ ꓪ꓿ ꓕꓱ ꓡꓱ ꓞꓻ ꓡ ꓟ ꓠꓬ ꓟꓲ ꓠꓯ ꓞꓳ ꓤ ꓡꓰ ꓟꓵꓽ ꓘꓳꓼ ꓔꓯ ꓐꓬ ꓡꓰ ꓠ ꓬꓲˍ ꓟ ꓪꓴꓸ ꓠꓬꓲ ꓠꓯ ꓥ ꓪ꓿ ꓕꓱ ꓡꓱ ꓟꓲ ꓠꓯ ꓗꓪ ꓕꓲ ꓠꓬꓲ ꓡꓰ ꓕꓲ ꓠꓬꓲ ꓬꓲ ꓐꓶꓹ ꓞꓻ ꓡ ꓟ ꓠꓬ ꓟꓲ ꓠꓯ ꓞꓳ ꓤ ꓔꓯ ꓫꓸ ꓡꓰ ꓝꓲˍ ꓟ ꓟꓲ ꓠꓯ ꓕꓱ ꓟ ꓔꓯ ꓐꓬ ꓡꓰ ꓝꓲˍ ꓟ ꓟꓲ ꓠꓯ ꓗꓪ ꓟꓽ ꓓ ꓪꓴꓽ ꓖꓴ ꓡꓰˍ ꓟ ꓫꓵꓽ ꓪꓴꓻ ꓓꓽ ꓕꓲ ꓟ ꓕꓱ ꓡꓱ ꓒꓬꓱꓼ ꓡ ꓟ ꓥ ꓪ꓿ ꓖꓳ ꓟ ꓪꓴꓸ ꓠꓬꓲ ꓠꓲ ꓟꓲ ꓠꓯ ꓞꓻ ꓡ ꓟ ꓔꓯ ꓗꓽ ꓕ ꓠꓹ ꓟ ꓐꓰ ꓞꓳ ꓤ ꓕꓲ ꓣꓳ ꓡꓰ ꓕꓲ ꓣꓳ ꓠꓯꓸꓼ ꓗꓪ ꓟꓬꓱꓽ ꓟꓯꓻ ꓠ ꓗꓹ ꓡꓳ꓾ ꓶꓻ ꓟꓯꓻ ꓠ ꓗꓹ ꓡꓳ꓿ ꓖꓳ ꓡꓱ ꓥ ꓟꓲ ꓗꓴꓷꓼ ꓕꓲ ꓟ ꓡꓰ ꓕꓲ ꓟ ꓗꓪ ꓟ ꓛꓲ ꓣꓳ ꓞꓰꓻ ꓣꓳ ꓓꓸ ꓢꓰꓽ ꓓꓰꓽ ꓜꓯꓼ ꓕꓱ ꓡꓱ ꓫꓵꓽ ꓧꓪꓽ ꓞꓶꓻ ꓔꓯ ꓢꓲ ꓟꓳꓸ ꓶꓻ ꓡꓯꓼ ꓬꓰ ꓒ ꓓꓽ ꓐꓴˍ ꓐꓰ ꓧꓪꓽ ꓞꓶꓻ ꓔꓯ ꓢꓲ ꓟꓳꓸ ꓬꓲ ꓓꓵ ꓣꓱꓽ ꓢꓴ ꓐꓴ ꓠꓬ ꓕꓱ ꓡꓱ ꓟꓲ ꓠꓯ ꓞꓻ ꓡ ꓟ ꓔꓯ ꓗꓽ ꓕ ꓠꓹ ꓟ ꓐꓰ ꓟꓽ ꓠꓲꓹ ꓫꓵ꓿ ꓬꓲ ꓪꓽ ꓠꓬ ꓖꓣꓲ ꓦꓪꓽ ꓖꓯ ꓢꓲ ꓐꓯˍ ꓟ ꓕꓱ ꓟ ꓟꓲ ꓠꓯ ꓗꓪ ꓟ ꓟꓶꓽ ꓦꓲ ꓔꓯ ꓟꓽ ꓢꓲꓽ ꓟꓽ ꓫꓬ ꓡꓰ ꓝꓲˍ ꓟ ꓔꓯ ꓗꓽ ꓕ ꓠꓹ ꓟ ꓐꓰ ꓟꓽ ꓠꓲꓹ ꓫꓵˍ ꓟ ꓥ ꓪ꓿ ꓮ ꓡꓲ ꓔ ꓠꓲ ꓟꓽ ꓠꓲꓹ ꓫꓵˍ ꓥ ꓐꓯ ꓠꓬ ꓬꓲ ꓪꓽ ꓠꓬ ꓕꓱ ꓡꓱ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓟꓲ ꓠꓯ ꓞꓻ ꓡ ꓟ ꓔꓯ ꓗꓽ ꓕ ꓠꓹ ꓟ ꓐꓰ ꓬꓰˍ ꓠꓬ ꓬꓲ ꓪꓽ ꓧꓪꓽ ꓞꓶꓻ ꓕꓱ ꓟ ꓠꓬ ꓪꓴꓽ ꓤ ꓟꓽ ꓪ ꓡꓰ ꓢꓲ ꓠꓬꓲ ꓬꓲ ꓐꓵꓽ ꓥ ꓟꓲ ꓐꓵꓽ ꓡ ꓓꓴ ꓟꓽ ꓙꓳ ꓞꓳ ꓡꓰ ꓓꓴ ꓥꓳ ꓐꓰ ꓙꓳ ꓔꓬ ꓟ ꓪꓴꓸ ꓠꓬꓲ ꓠꓲ ꓥ ꓪ꓿ ꓖꓳ ꓟ ꓪꓴꓸ ꓠꓬꓲ ꓠꓲ ꓳ-ꓢꓲ-ꓔꓷ-ꓡꓲ-ꓬ ꓗꓴꓷꓼ ꓗꓪ ꓚꓳ ꓠꓲ ꓢꓷꓸ ꓠꓲꓹ ꓙꓳ ꓒ ꓑꓯ-ꓕꓱ ꓟꓯ-ꓗꓷ ꓐꓯ ꓢꓴ ꓟ ꓡꓯꓼ ꓡꓰ ꓐꓯ ꓥ ꓐꓯ ꓠꓬ ꓖꓣꓲ ꓦꓪꓽ ꓖꓯ ꓢꓲ ꓐꓯ ꓟ ꓟꓶꓽ ꓦꓲ ꓔꓯ ꓟꓽ ꓢꓲꓽ ꓟꓽ ꓫꓬ ꓗꓷ ꓡꓰ ꓝꓲˍ ꓟ ꓕꓱ ꓟ ꓔꓯ ꓮ ꓤ ꓤ ꓟꓶꓽ ꓡꓰ ꓠꓹ ꓟ ꓐꓰ ꓕꓱ ꓡꓱ ꓢꓯꓼ ꓕꓵꓼˍ ꓟ ꓔꓯ ꓗꓽ ꓕ ꓔ ꓟ ꓗꓷ ꓟ ꓠꓲ ꓓꓽ ꓐꓴ ꓗꓳꓸ ꓢꓲ ꓓꓽ ꓐꓴ ꓗꓪ ꓚꓳ ꓢꓷꓸ ꓠꓲꓹ ꓙꓳ ꓒ ꓐꓴ ꓡꓰ ꓐꓯˍ ꓟ ꓡꓰ ꓐꓰ ꓕꓲ ꓡꓰ ꓟꓲ ꓠꓯ ꓕꓱ ꓟ ꓞꓻ ꓡ ꓟ ꓠꓬ ꓚꓵ ꓚꓵ ꓥ ꓟꓽ ꓥ꓿ ꓝꓮꓲ ꓟꓲ ꓠꓯ ꓕꓱ ꓟ ꓞꓻ ꓡ ꓟ ꓠꓬ ꓧꓪꓽ ꓞꓶꓻ ꓣꓱꓽˍ ꓟ ꓑꓶꓸ ꓓꓴ ꓥ ꓟꓽ ꓥ꓿ ꓕꓱ ꓟ ꓔꓯ ꓝꓮꓲ ꓕꓲ ꓧꓪꓹ ꓧꓪ ꓟꓲ ꓠꓬꓲ ꓢꓲ ꓠꓲ ꓚꓽ ꓥ ꓐꓯ ꓕꓯꓽ ꓢꓲ ꓠꓲ ꓗꓽ ꓕ ꓟ ꓔꓯ ꓢꓯꓼ ꓕꓵꓼ ꓠꓹ ꓟ ꓐꓰ ꓬꓰ ꓠꓹ ꓟ ꓕꓱ ꓡꓱ ꓫꓵꓽ ꓓꓰꓽˍ ꓟ ꓙꓳˍ ꓡꓳ꓿ ꓖꓳ ꓡꓱ ꓧꓪ ꓟꓲ ꓔ ꓕꓯ ꓧꓪꓽ ꓞꓶꓻ ꓔꓯ ꓥ ꓟꓲ ꓮ ꓕꓯ ꓡꓰ ꓐꓰ ꓣꓱꓽ ꓠꓬꓲˍ ꓟ ꓡꓰ ꓐꓰ ꓕꓲ ꓡꓰ ꓣꓱꓽ ꓠꓹ ꓟ ꓕꓱ ꓡꓱ ꓐꓯˍ ꓡꓳ꓿ ꓖꓳ ꓟ ꓡꓰ ꓟꓽ ꓞꓲ ꓚꓲꓸ ꓛꓬ ꓶꓻ ꓡꓯꓼ ꓟꓴˍ ꓟ ꓟꓬꓽ ꓠꓬꓲ ꓐꓴ ꓠꓬꓲ ꓧꓪꓽ ꓞꓶꓻ ꓚꓱꓹ ꓔꓯ ꓟꓳꓸ ꓶꓻ ꓡꓯꓼ ꓟꓴˍ ꓟ ꓔꓯ ꓝꓸ ꓢꓲ ꓬꓰ ꓠꓹ ꓟ ꓐꓰ ꓕꓱ ꓡꓱ ꓐꓯ ꓔꓬ ꓟ ꓥ ꓪ꓿ ꓖꓳ ꓡꓱ ꓥ ꓟꓲ ꓕꓱ ꓡꓱ ꓳ-ꓢꓲ-ꓔꓷ-ꓡꓲ-ꓬ ꓗꓪ ꓚꓳ ꓠꓲ ꓢꓷꓸ ꓠꓲꓹ ꓙꓳ ꓒ ꓑꓯ-ꓕꓱ ꓟꓯ-ꓗꓷ ꓕꓱ ꓡꓱ ꓫꓸ ꓪ ꓕꓱ ꓡ ꓠꓹ ꓟ ꓐꓰ ꓠꓬ ꓙꓽ-ꓟ-ꓠꓲ ꓗꓴꓷꓼ ꓗꓪ ꓚꓳ ꓠꓲ ꓬꓸ ꓚꓲꓸ ꓢꓯꓼ ꓐꓰ ꓢꓯꓸ-ꓑꓵ ꓗꓪ ꓚꓳ ꓠꓲ ꓕꓱ ꓡꓱ ꓧꓪꓽ ꓞꓶꓻ ꓔꓯ ꓢꓲ ꓗꓽ ꓟꓽ ꓠꓲ ꓐꓴ ꓠꓬ ꓬꓲ ꓔꓯ ꓒꓴ ꓬꓲꓻ ꓙꓽ ꓔ ꓙꓽ ꓢꓲ ꓠꓲ ꓧꓪ ꓟꓲꓽ ꓔ ꓟ ꓬꓰˍ ꓟ ꓑꓶꓸ ꓓꓴ ꓠꓲ ꓬꓲ ꓠꓬ ꓕꓱ ꓔꓶ ꓬꓲꓻ ꓐ ꓡ ꓠꓹ ꓟ ꓐꓰ ꓶ ꓕꓱ ꓡꓱ ꓐꓳ ꓔ ꓟ ꓥ ꓡꓳ ꓐꓰ ꓢꓳ ꓮꓽ ꓟꓬꓹ ꓠꓬ ꓐꓯ ꓔꓬ ꓟ ꓥ ꓪ꓿ ꓗꓴꓷꓼ ꓗꓪ ꓟ ꓬꓲ ꓡꓱ ꓣꓴ ꓢꓴ ꓐꓴ ꓥ ꓟꓲ ꓙꓽ ꓔꓯ ꓢꓲ ꓗꓳ-ꓟꓴ-ꓠꓲ-ꓓ ꓐꓴ ꓡꓰ ꓟꓽ ꓓ ꓟꓽ ꓢ ꓝꓸ ꓢꓲ ꓬꓰ ꓠꓹ ꓟ ꓓꓰꓽˍ ꓟ ꓪꓴꓸ ꓠꓬꓲ ꓠꓲ ꓕꓱ ꓟ ꓔꓯ ꓡꓳꓸ ꓠꓬꓲ ꓔ ꓥ ꓐꓯˍ ꓟ ꓔꓯ ꓘꓳ ꓣꓴˍ ꓟ ꓡꓳꓸ ꓟꓳꓻ ꓪ ꓓꓽ ꓡꓳ꓿ ꓮ-ꓟꓰ-ꓣꓲ-ꓗ ꓗꓴꓷꓼ ꓗꓪ ꓟ ꓠꓸ ꓐ ꓠꓬꓲꓽ ꓪꓸ ꓔꓲ ꓥ ꓟ ꓮ-ꓑ-ꓖꓳ ꓠꓬ The Art and Balance ꓐꓯˍ ꓟ ꓕꓶꓽ ꓑꓶ ꓗꓪ ꓠꓬ ꓮ ꓓꓯ ꓐꓯˍ ꓟ ꓟꓲ ꓠꓯ ꓦꓬꓼ ꓠꓬꓲ ꓗꓪ ꓫꓸ ꓕꓱ ꓠꓹ ꓟ ꓐꓱ ꓶ ꓮ-ꓟꓰ-ꓣꓲ-ꓗ ꓥꓪ ꓔꓲ ꓐꓳ ꓪꓴꓸ ꓓꓵ ꓣꓱꓽ ꓔꓬ ꓟ ꓙꓲꓽ ꓗꓪ ꓟꓲ ꓠꓯ ꓕꓱ ꓟ ꓞꓻ ꓡ ꓟ ꓠꓬ ꓫꓵꓽ ꓪꓴꓻ ꓓꓽ ꓟ ꓕꓲ ꓟ ꓥ ꓐꓰ ꓕꓱ ꓡꓱ ꓟꓽ ꓐꓯ ꓠꓹ ꓟ ꓐꓱ ꓶ ꓐꓳ ꓗꓷ ꓔ ꓟ ꓙꓳˍ ꓐꓷ꓿ ꓖꓳ ꓟ ꓑꓶꓸ ꓓꓴ ꓠꓲ ꓟꓲ ꓠꓯ ꓞꓻ ꓡ ꓟ ꓚꓱꓹ ꓔꓯ ꓟꓳꓸ ꓧꓪ ꓟꓲ ꓔ ꓟ ꓠꓬ ꓜꓳꓽ ꓟꓽ ꓜꓳꓽ ꓚꓬꓹ ꓟꓽ ꓠꓸ ꓟ ꓕꓲ ꓫꓵꓽ ꓥ ꓡꓳ ꓐꓰ ꓕꓱ ꓡꓱ ꓐꓯ ꓡ ꓟ ꓙꓳˍ ꓐꓷ꓿ ꓧꓪꓽ ꓞꓶꓻ ꓔꓯ ꓣꓱꓽˍ ꓟ ꓐꓰ ꓗꓹ-ꓑꓳ-ꓓꓯ-ꓮꓳ-ꓢꓯꓼ ꓐꓯˍ ꓟ ꓟꓶꓽ ꓦꓲ ꓔꓯ ꓟꓽ ꓢꓲꓽ ꓟꓽ ꓫꓬꓻ ꓡꓰ ꓝꓲˍ ꓟ ꓕꓱ ꓟ ꓐꓱ ꓶ ꓟꓬꓽ ꓠꓬꓲ ꓐꓶꓸ ꓠꓬꓲ ꓟꓽ ꓟꓲꓽ ꓡ ꓠꓹ ꓟ ꓐꓱ ꓶ ꓬꓰ ꓠꓹ ꓟ ꓠꓯꓸꓼ ꓗꓪ ꓖꓪꓽ ꓙꓱ ꓕꓯ ꓕꓲ ꓠꓲꓹ ꓕꓲ ꓪꓺꓼ ꓬꓰ ꓠꓹ ꓟ ꓪꓽ ꓡꓯꓽ ꓧꓳ ꓠꓹ ꓟ ꓐꓱ ꓶ ꓢꓯꓼ ꓕꓵꓼ ꓠꓹ ꓟ ꓠꓯꓸꓼ ꓗꓪ ꓢꓯꓼ ꓟꓽ ꓙꓳ ꓡꓰ ꓝꓲˍ ꓟ ꓕꓱ ꓡꓱ ꓗꓷ ꓡꓰꓳ꓿ ꓖꓳ ꓟ ꓡꓰ ꓟꓽ ꓞꓲ ꓗꓹ-ꓐꓴ ꓬꓲ ꓫꓴꓸ ꓖꓳ ꓠꓹ ꓟ ꓐꓯˍ ꓟ ꓖꓳ ꓟ ꓡꓰ ꓟꓽ ꓞꓲ ꓟꓶꓽ ꓦꓲ ꓔꓯ ꓟꓽ ꓢꓲꓽ ꓟꓽ ꓫꓬꓻ ꓗꓷ ꓡꓰ ꓝꓲˍ ꓟ ꓕꓱ ꓟ ꓔꓯ ꓣꓱꓽ ꓢꓴ ꓗꓹ-ꓐꓴ ꓬꓲ ꓫꓴꓸ ꓖꓳ ꓠꓹ ꓟ ꓐꓯˍ ꓟ ꓕꓱ ꓟ ꓔꓯ ꓥ ꓟꓲ ꓙꓽ ꓶꓻ ꓤ ꓓꓽ ꓟ ꓜꓱꓽ ꓢꓴ ꓐꓴ ꓠꓬ ꓠꓲꓹ ꓫꓵˍ ꓟ ꓟꓽ ꓙꓳ ꓐꓷ꓿ 1992 ꓘꓳꓼ ꓗꓪ ꓓꓸ ꓛꓲ ꓗꓴꓷꓼ ꓗꓪ ꓟ ꓢꓲꓽ ꓒ ꓐꓴ ꓠꓬ ꓗꓹ-ꓐꓴ ꓬꓲ ꓫꓴꓸ ꓖꓼ ꓠꓹ ꓟ ꓐꓱ ꓶ ꓐꓯˍ ꓕꓯ ꓗꓳ-ꓟꓴ-ꓠꓲ ꓮꓽ ꓟꓬꓹ ꓠꓬ ꓕꓱ ꓟ ꓔꓯ ꓟꓽ ꓠꓲꓹ ꓫꓵˍ ꓟ ꓐꓯ ꓓꓳ ꓡꓳ꓿ ꓬꓲ ꓪꓽ ꓠꓬ ꓕꓱ ꓟ ꓔꓯ ꓒꓳꓽ ꓔꓴˍ ꓟ ꓬꓰ ꓗꓷꓳ꓿ ꓫꓬꓸ ꓐꓯˍ ꓟ ꓗꓳ-ꓟꓴ-ꓠꓲ ꓓꓽ ꓐꓴ꓾ ꓦꓳ-ꓗꓷ-ꓪꓯ ꓐꓯˍ ꓟ ꓗꓳ-ꓟꓴ-ꓠꓲ ꓓꓽ ꓐꓴ꓾ KNP ꓐꓯˍ ꓟ ꓕꓶꓽ ꓫꓬꓹ ꓗꓳ-ꓟꓴ-ꓠꓲ ꓓꓽ ꓐꓴ꓾ ꓖꓳ ꓟ ꓡꓰ ꓟꓽ ꓞꓲ ꓙꓽ ꓢꓯꓼ ꓔꓯ ꓫꓬꓹ ꓓꓳ ꓡ ꓟ ꓮ ꓖꓶ ꓣꓳ꓾ DSN ꓓꓳ ꓕꓲ ꓡꓱ ꓫꓵꓽ ꓗꓳ-ꓟꓴ-ꓠꓲ ꓓꓽ ꓐꓴ ꓠꓬ ꓕꓱ ꓟ ꓔꓯ ꓟꓽ ꓠꓲꓹ ꓫꓵˍ ꓟ ꓐꓯ ꓓꓳ ꓡ ꓡꓳ꓿ ꓕꓱ ꓡꓱ ꓗꓴꓷꓼ ꓙꓲꓽ ꓢꓴ ꓢꓲꓽ ꓒ ꓐꓴ ꓠꓬ ꓗꓹ-ꓐꓴ ꓬꓲ ꓫꓴꓸ ꓖꓳ ꓡ ꓕꓯ ꓠꓬ ꓬꓲ ꓪꓽ ꓙꓽ ꓒꓱ ꓮꓽ ꓙꓵ ꓔꓯ ꓑꓲꓸ ꓗꓷ ꓢꓲ ꓗ-ꓜꓲ-ꓢ-ꓔꓯ ꓗꓴꓷꓼ ꓗꓪ ꓖꓳ ꓗꓪ ꓢꓲ ꓠꓲ ꓔꓶ ꓙꓰ ꓓꓴ ꓥꓴ ꓐꓰ ꓕꓱ ꓡꓱ ꓐꓯ ꓡ ꓡꓳ꓿ ꓖꓳ ꓟ ꓑꓶꓸ ꓓꓴ ꓠꓲ ꓕꓱ ꓡꓱ ꓗꓹ-ꓐꓴ ꓬꓲ ꓫꓴꓸ ꓖꓳ ꓠꓹ ꓟ ꓐꓱ ꓶ ꓗꓴꓷꓼ ꓙꓲꓽ ꓢꓴ ꓢꓲꓽ ꓒ ꓐꓴ ꓥ ꓟ ꓟꓲ ꓮꓽ ꓘꓶꓸ ꓫꓸ ꓔ ꓟ ꓕꓱ ꓡꓱ ꓫꓵꓽ ꓔꓳꓹ ꓜꓳꓽ ꓡꓳ꓿ ꓟꓬꓽ ꓠꓬꓲ ꓐꓶꓸ ꓠꓬꓲ ꓙ-ꓑꓮ ꓐꓰ ꓮ-ꓟꓷ-ꓣꓷ-ꓗꓷ ꓕꓱ ꓡꓱ ꓗꓴꓷꓼ ꓐꓴˍ ꓡꓰ ꓔ ꓟ ꓪꓴꓽ ꓡ ꓟꓴ ꓡ ꓟ ꓗꓴꓷꓼ ꓐꓴ ꓠꓬ ꓕꓱ ꓟ ꓔꓯ ꓘꓳꓹ ꓣꓴ ꓟꓽ ꓐ ꓡ ꓢꓰꓽ ꓐꓯ ꓡ ꓕꓯ ꓠꓬ ꓗꓴꓷꓼ ꓜꓽ ꓜꓽ ꓐꓴ ꓟꓬꓽ ꓠꓬꓲ ꓕꓱ ꓟ ꓔꓯ ꓘꓳꓹ ꓣꓴ ꓠꓹ ꓟ ꓐꓬꓱꓽ ꓫꓸ ꓡꓰˍ ꓟ ꓒꓬꓱꓼ ꓡ ꓔꓴ ꓥꓳ꓿ ꓗꓪ ꓑꓶꓸ ꓓꓴ ꓠꓲ ꓕꓱ ꓟ ꓞꓳ ꓤ ꓮꓽ ꓟꓬꓹ ꓖꓪ ꓙꓱ ꓢꓲ ꓠꓲ ꓟꓲ ꓠꓯ ꓕꓲ ꓠꓬꓲ ꓡꓰ ꓕꓲ ꓠꓬꓲ ꓬꓲ ꓐꓶ ꓞꓹ ꓡ ꓟ ꓔꓯ ꓗꓽ ꓕ ꓠꓹ ꓟ ꓐꓬꓱꓽ ꓖꓪ ꓙꓱ ꓞꓰꓹ ꓦ ꓥ ꓟꓲ ꓚꓵ ꓚꓵ ꓛꓳ ꓠꓹ ꓟ ꓐꓬꓱꓽ ꓠꓬ ꓮꓽ ꓘꓶꓸ ꓫꓸ ꓔ ꓟ ꓕꓲ ꓫꓵꓽ ꓥ ꓐꓷ꓿ 1992 ꓘꓳꓼ ꓢ ꓦ ꓕꓯ ꓕꓱ ꓡꓱ ꓟꓴꓽ ꓘꓳꓼ ꓚꓱꓹ ꓔꓯ ꓟꓳꓸ ꓟꓲ ꓠꓯ ꓗꓴꓷꓼ ꓜꓴ ꓘꓴꓽ ꓗꓪ ꓟ ꓬꓲ ꓓꓵꓽ ꓣꓱꓽ ꓢꓴ ꓥ ꓟ ꓗ-ꓣꓲ-ꓣꓳ-ꓣꓲ-ꓑ ꓓꓯ ꓟꓯꓼ ꓮꓸ ꓠ ꓠꓬ ꓗꓪ ꓙꓱ ꓜꓲꓼ ꓓꓴ ꓓꓽ ꓟ ꓗꓪ ꓕꓱ ꓟ ꓗ ꓐꓴ ꓬꓲ ꓫꓴꓸ ꓖꓳ ꓠꓹ ꓟ ꓐꓬꓱꓽ ꓖꓪ ꓙꓱ ꓡꓳꓹ ꓥ ꓟꓲ ꓞꓳ ꓤ ꓮꓽ ꓙꓵ ꓪ ꓡ ꓠꓹ ꓟ ꓐꓬꓱꓽ ꓟꓽ ꓒꓬꓱꓼ ꓡ ꓐꓷ꓿ 1992 ꓘꓳꓼ ꓗꓪ ꓠꓬ ꓮ-ꓟꓷ-ꓣꓷ-ꓗꓷ ꓗꓴꓷꓼ ꓩꓴ-ꓡꓳ-ꓣꓲ-� ꓟꓵꓽ ꓗꓪ ꓦ-ꓣꓲ-ꓗꓲ ꓐꓯˍ ꓟ ꓟꓶꓽ ꓦꓲ ꓓꓽ ꓟ ꓙꓱꓼ ꓡ ꓟ ꓑꓶꓸ ꓓꓴ ꓐꓬꓰ ꓡꓰˍ ꓟ ꓮꓽ ꓟꓬꓹ ꓗꓷ ꓡꓰ ꓢꓷ ꓗꓴꓸ ꓕꓲ ꓘꓳꓸ ꓗꓪ ꓬꓲꓻ ꓙ ꓔ ꓙ ꓠꓹ ꓟ ꓝꓴꓲ ꓠꓹ ꓟ ꓐꓬꓱꓽ ꓮꓽ ꓟꓬꓹ ꓗꓷ ꓡꓰꓳ꓿ 1992 ꓘꓳꓼ ꓕꓲ ꓘꓳꓼ ꓬꓲ ꓘꓴꓽ ꓗꓪ ꓟꓵꓽ ꓘꓴꓽ ꓑꓳꓸ ꓓꓴ ꓠꓲ ꓞꓳ ꓔꓯ ꓝꓴꓲ ꓠꓹ ꓟ ꓗꓷ ꓡꓰˍ ꓟ ꓒꓴ ꓠꓬ ꓐꓲ-ꓡꓲ-ꓬ 32 ꓐꓲ-ꓡꓲ-ꓬ ꓗꓷ ꓡꓰꓳ꓿ ꓕꓲ ꓘꓳꓼ ꓡꓰ ꓕꓲ ꓘꓳꓼ ꓟꓬꓽ ꓠꓬꓲ ꓐꓶꓸ ꓠꓬꓲ ꓝꓴꓲ ꓖꓶ ꓠꓹ ꓟ ꓗꓷ ꓡꓰˍ ꓟ ꓠꓬ ꓟꓬꓽ ꓡ ꓟ ꓔꓯ ꓡꓳꓸ ꓟꓳˍ ꓡꓳ꓿ ꓟꓸ ꓟꓲ ꓔꓯ ꓕꓲ ꓘꓳꓸ ꓗꓪ ꓠꓽ ꓢꓲ ꓓꓴ ꓥꓳ꓿